ꓮ ꓟꓶ ꓠꓬꓲ ꓣꓳ ꓕꓲ ꓣꓳ ꓠꓬ ꓣꓳ ꓡꓳ ꓟꓲ ꓟꓵ ꓗꓪ ꓚꓳ ꓡ ꓟ ꓣꓳ ꓟ ꓝꓲ ꓟꓵ ꓚꓳ ꓡ ꓟ ꓞꓳ ꓪꓴꓽ ꓮꓽ ꓔꓯ ꓔꓯ ꓬꓲ ꓙꓲ ꓖꓶ ꓥꓳ꓿ ลำดับต่อไปครับ ขอเรียนเชิญอาจารย์ออนเต้นะครับ ที่มาจากเมียนมานะครับ ก็หลังจากนั้นก็จะเป็นศาสนาจารย์สยาม ม่วงศักดิ์นะครับ ที่จะเป็นผู้ที่กล่าวนะครับ ꓪꓴ-ꓢ ꓣꓱꓽ ꓛꓰ ꓔꓯ ꓢ ꓟꓳ꓿ ꓠꓲꓹ ꓟꓲ ꓣꓳ ꓕꓲ ꓟꓬꓱꓽ ꓕꓲ ꓟꓬꓱꓽ ꓗꓪ ꓔꓬ ꓟ ꓣꓳ ꓡꓲ ꓢꓴ ꓫꓵꓽ ꓟꓴ ꓡ ꓘꓳˍ ꓟ ꓠꓬ ꓪꓴ-ꓢ ꓗꓪ ꓐꓰ ꓥ ꓡꓳ꓿ ꓠꓲꓹ ꓑ ꓗꓪ ꓐꓰ ꓠꓬ ꓟꓴ ꓡ ꓘꓳ ꓟ ꓓ꓿ ꓕꓳ ꓶ ꓕꓱ ꓟ ꓥ ꓕꓲ ꓦꓬꓼ ꓗꓴ ꓐꓲ ꓡ ꓠꓬ ꓪꓴ-ꓢ ꓗꓪ ꓐꓰ ꓥ ꓡꓳ꓿ ꓕꓳ ꓶ ꓕꓱ ꓟ ꓟꓽ ꓙꓳ ꓠꓬ ꓣꓳ ꓫꓵꓽ ꓥ ꓟꓴ ꓡ ꓘꓳ ꓟ ꓓ꓿ ꓪꓴꓽ ꓡ ꓟꓴ ꓡ ꓟꓽ ꓓ꓿ ꓕꓱ ꓡꓱ ꓗꓹ ꓳ꓿ ꓖꓳ ꓟ ꓗꓪ ꓐꓰ ꓗ ꓕꓳ ꓪ ꓟꓴ ꓡ ꓘꓳ ꓕꓯ ꓥ ꓠꓬꓲ ꓪꓽ ꓕꓶꓻ ꓘꓴ ꓡ ꓥ ꓪꓽ ꓘꓴ ꓡ ꓟꓴꓽ ꓗꓪ ꓐꓰ ꓟꓲ ꓠꓯ ꓚꓰ ꓢꓴ ꓙꓳˍ ꓟ ꓮꓽ ꓙꓵ ꓔꓯ ꓙꓵꓽ ꓔꓯ ꓟ ꓐꓹ ꓐ ꓪꓴ-ꓢ꓿ ꓠꓲꓹ ꓟꓲ ꓕꓱ ꓕꓯ ꓟꓬꓱꓽ ꓗꓪ ꓥꓳ ꓠꓴ ꓡꓲ ꓢꓴ ꓫꓵꓽ ꓪꓴ-ꓢ ꓔꓯ ꓦ ꓡꓱ ꓢꓴ ꓪꓴ-ꓢ ꓔꓯ ꓙꓵꓻ ꓢꓴ ꓡꓲ ꓢꓴ ꓫꓵꓽ ꓠꓬ ꓕꓱ ꓪ ꓜꓲ ꓡꓯꓽ ꓘꓳ ꓟꓳꓻ ꓡꓯꓽ ꓘꓳ ꓢꓲ ꓡꓲ ꓢꓴ ꓫꓵꓽ ꓕꓳ ꓶ ꓕꓲ ꓦꓬꓼ ꓗꓴ ꓐꓲˍ ꓟ ꓗꓪ ꓘꓴꓽ ꓢꓲ ꓪꓴ-ꓢ ꓔꓯ ꓫꓱꓸ ꓖꓶ ꓪ ꓠꓬꓲ ꓮꓽ ꓘꓶꓸ ꓢ ꓟꓳ꓿ ꓐꓶ ꓬꓲ ꓟꓲ ꓕꓲ ꓟꓲ ꓡꓱꓸ ꓗꓪ ꓔꓯ ꓠꓲꓹ ꓟꓲ ꓗꓳ ꓑꓳ ꓮꓽ ꓙꓵ ꓟꓴꓽ ꓗꓪ ꓗ ꓘꓶꓽ ꓒꓳ ꓢꓲ ꓐꓲ ꓜꓲˍ ꓟ ꓦ ꓜ ꓦ ꓪꓽ ꓠꓬꓲˍ ꓟ ꓦ ꓔꓱꓹ ꓚꓱꓹˍ ꓟ ꓒ ꓐꓲ ꓒ ꓡꓶ ꓖꓶ꓿ ꓠꓬꓲ ꓐꓰ ꓕꓳ ꓪ ꓔꓬ ꓟ ꓮꓽ ꓙꓵ ꓪꓴ-ꓢ ꓡꓯꓸ ꓦ ꓡꓱ ꓢꓴ ꓪꓴ-ꓢ ꓙꓵꓻ ꓢꓴ ꓒꓬꓱꓼ ꓡ ꓢꓲ ꓪꓽ ꓤ ꓪ ꓓꓳ ꓢꓲ ꓶꓼ ꓜꓴ ꓫꓴ ꓢꓲ ꓞꓳ ꓫꓵꓽ ꓞꓳ ꓙꓰ ꓕꓯ ꓫꓴ ꓗꓪ ꓒꓴ ꓐꓳ ꓫꓱ ꓐꓳˍ ꓟ ꓪꓴ-ꓢ ꓠꓱˍ ꓟ ꓢꓲ ꓠꓬꓲ ꓐꓲ ꓜꓲˍ ꓟ ꓒꓬꓱꓼ ꓡ ꓝꓲ꓿ ꓮꓽ ꓙꓵ ꓪꓴ-ꓢ ꓠꓴ ꓔꓯ ꓡꓯꓼ ꓙꓱ ꓡꓯ ꓠꓴ ꓘꓳ ꓣꓴ ꓢꓲ ꓐ ꓬꓰ-ꓢꓴ ꓟꓲ ꓗꓪ ꓓꓰꓽˍ ꓕꓲ ꓡꓰ ꓒꓬꓱꓼ ꓡ ꓝꓲ꓿ ꓠꓲꓹ ꓟꓲ ꓕꓲ ꓟꓲ ꓕꓲ ꓟꓲ ꓪ ꓡ ꓟ ꓔꓯ ꓟ ꓣꓳ ꓡꓲ ꓫꓴ ꓐꓴ ꓪꓴ-ꓢ ꓕꓱ ꓟ ꓔꓯ ꓢꓲ ꓦꓲ ꓣꓳ ꓟꓶ ꓫꓵ ꓫꓵ ꓫꓬꓹ ꓔꓯ ꓪ ꓓ꓾ ꓪ ꓜꓽ ꓪ ꓓꓳ ꓪ ꓓ꓾ ꓶꓼ ꓞꓳ ꓫꓱ ꓞꓳ ꓪ ꓓ꓿ ꓪꓴ-ꓢ ꓖꓳ ꓟ ꓡꓯꓸ ꓟꓽ ꓢꓲ ꓕꓯ ꓠꓴ ꓒꓴ ꓐꓰ ꓫꓱ ꓡꓰ ꓐꓳ ꓥ ꓟꓲ ꓟꓽ ꓟꓶ ꓫꓵ ꓕꓲ ꓟꓳꓸ ꓠꓬ ꓒꓲꓼ ꓬꓰ ꓥꓳ꓿ ꓖꓳ ꓡꓱ ꓠꓬ ꓥꓪ ꓠꓬ ꓡꓳ ꓟꓲ ꓟꓬꓱꓽ ꓗꓪ ꓔꓬ ꓥ ꓟꓳꓻ ꓖꓴ ꓟꓬꓱꓽ ꓗꓪ ꓥꓪ ꓞꓲ ꓠꓬ 78 ꓘꓳꓼ ꓙꓳˍ ꓥꓳ ꓦ ꓟꓶ ꓗꓹ ꓕꓱ ꓪ ꓡ ꓡꓯ ꓮ ꓬꓲ ꓮ ꓔ ꓒ ꓡꓰ ꓕꓱ ꓡꓱ ꓐꓯ ꓕꓯ ꓗꓹ ꓧꓶꓸ ꓕꓯ ꓕꓱ ꓪ ꓔꓬ ꓟ ꓮ ꓑꓳꓸ ꓕꓶ ꓥꓳ ꓠꓴ ꓙꓱ ꓟꓳꓻ ꓖꓴ ꓪ ꓬꓲ ꓪ ꓡꓻꓳ꓿ ꓖꓳ ꓚꓳ ꓠꓬ ꓗꓹ ꓕꓲ ꓕꓷ ꓙꓰ ꓠꓬꓲ ꓡꓯ ꓗꓹ ꓕꓱ ꓪ ꓠꓬ ꓛꓲ ꓟꓬꓲ ꓕꓲ ꓟ ꓠꓬ ꓗꓳꓸ ꓡ ꓟ 35 ꓘꓳꓼ ꓕꓯ ꓥꓪ ꓕꓲ ꓧꓪꓹ ꓑꓲ ꓡꓺꓳ꓿ ꓮꓸ ꓫꓵ ꓑꓶꓸ ꓓꓴ ꓑꓲ ꓡ ꓥ ꓐꓯ ꓕꓯ ꓡꓲ-ꓢꓴ ꓢꓲꓽ ꓦ ꓕꓳ 66 ꓑꓶ ꓕꓱ ꓟ ꓡꓯ ꓣꓴ ꓠꓹ ꓟ ꓕꓱ ꓪ ꓗ ꓡ ꓒꓴ ꓟꓸ ꓒ ꓕꓲ ꓣꓳ ꓔꓬꓳ ꓛꓲ ꓟꓬꓲ ꓪ꓿ ꓖꓳ ꓡ ꓦꓲ 2700 ꓑꓶ ꓣꓴ ꓦꓲ ꓠꓬꓲ ꓪ ꓟꓸ ꓒ ꓬꓲ-ꓢ-ꓬ ꓬꓲ ꓠꓬ ꓥꓪ ꓫꓵꓻ ꓡ ꓡꓯ ꓖꓶ ꓡꓰ ꓡꓳ꓿ ꓗꓹ ꓥꓪ ꓠꓬ ꓙꓳ ꓔꓳ ꓙꓰ ꓪ ꓙꓳ ꓟꓽ ꓔꓯ ꓘꓳ ꓬꓲ ꓠꓴ ꓕꓲ ꓔꓯ ꓶ ꓦꓲ ꓐꓯ ꓦꓲ ꓖ ꓕꓱ ꓪ ꓡ ꓕꓯ ꓠꓬ 35 ꓘꓳ ꓕꓲ ꓔꓯ ꓛꓱꓽ ꓡꓳꓸ ꓠꓬꓲ ꓕꓯ ꓛꓲ ꓟꓽ ꓕꓲ ꓟ ꓮꓽ ꓘꓶꓸ ꓪꓴꓽ ꓡ ꓪꓳ ꓡ꓿ ꓝꓲ ꓡꓰ ꓝꓲ ꓟꓶ ꓟꓶ ꓧꓶꓸ ꓕꓯ ꓠꓬ ꓜ ꓖꓴ ꓡꓰ ꓮ ꓔꓯ ꓠꓯꓸ ꓥ ꓦꓳ ꓔꓲ ꓡꓰ ꓕꓲ ꓟ ꓙꓳ꓿ ꓖ ꓠꓲꓹ ꓟꓲ ꓠꓬ ꓡꓳꓸ ꓠꓬꓲ ꓕꓯ ꓬꓲ ꓖꓳ ꓡꓰ ꓕꓲ ꓔꓲ ꓡꓰ ꓡꓯꓼ ꓟꓽ ꓞꓲ ꓠ ꓞꓲ ꓪꓴꓽ ꓡ ꓟꓳ ꓡ ꓔꓬ ꓡꓳ꓿ ꓪꓴ-ꓢ ꓔꓯ ꓢ ꓟꓳ ꓖ ꓣꓳ ꓡꓲ-ꓢꓴ ꓥ ꓟꓲ ꓠꓲꓹ ꓟꓲ ꓕꓱ ꓕꓯ ꓟꓲ ꓗꓪ ꓔꓬ ꓟ ꓮ ꓐ ꓟ ꓬꓰ ꓠꓬ ꓐꓴ ꓗ ꓕꓱ ꓡꓱ ꓡꓳ ꓒꓲ ꓘꓪ ꓡ ꓢꓲ ꓔꓬ ꓪ ꓟ ꓟꓳꓻ ꓡꓯꓽ ꓘꓳ ꓪ ꓟ ꓕꓱ ꓪꓴ-ꓢ ꓔꓯ ꓫꓱꓸ ꓖꓶ ꓪ ꓟ ꓠꓬ ꓕꓱ ꓟ ꓪꓴ-ꓢ ꓣꓱꓽ ꓛꓰ ꓥ ꓪ꓿ ꓣꓳ ꓡꓲ-ꓢꓴ ꓔꓯ ꓪꓴ-ꓢ ꓡꓰ ꓛꓵꓽ ꓔꓴ ꓟ ꓥ ꓪ꓿ ꓗꓹ ꓠꓬꓲ ꓟꓲ ꓣꓳ ꓡꓲ-ꓢꓴ ꓠꓬ ꓠꓯꓹ ꓥ ꓐꓳ ꓠꓬ ꓟꓲ ꓠꓯ ꓟꓬꓱꓽ ꓠꓬ 272 ꓟꓬꓱꓽ ꓙꓳ꓿ ꓗꓹ ꓠꓬꓲ ꓟꓲ ꓣꓳ ꓡꓲ-ꓢꓴ ꓔꓬ ꓟ ꓠꓬ 50 ꓟꓬꓱꓽ ꓪ ꓔꓬ ꓪ꓿ 50 ꓟꓬꓱꓽ ꓞꓲ ꓪ ꓔꓬ ꓑꓬꓱ ꓐꓯ ꓟ ꓖ ꓮ ꓡꓲ ꓪ ꓚꓳ ꓕꓱ ꓡꓱ ꓔꓬ ꓑꓬꓱ ꓥ ꓐꓯ ꓕꓯ ꓪꓴ-ꓢ ꓔꓬ ꓢꓲ ꓢꓲ ꓕꓳ ꓕꓱ ꓟ ꓙꓳ ꓪ ꓚꓳ ꓪꓴ-ꓢ ꓡꓰ ꓛꓵꓽ ꓔꓳ ꓟ ꓥ ꓐꓯ ꓟ ꓠꓲꓹ ꓟꓲ ꓥꓳ ꓠꓴ ꓟꓴ ꓗꓴ ꓟꓬꓱꓽ ꓡꓳ ꓟꓲ ꓟꓬꓱꓽ ꓪ ꓠꓬ ꓮ ꓡꓲ ꓗꓹ ꓡꓳ꓿ ꓡꓲ-ꓢꓴ ꓕꓳ ꓕꓱ ꓟ ꓠꓬ ꓡꓲ-ꓢꓴ ꓤ ꓐꓴ ꓠꓬ ꓡꓲ-ꓢꓴ ꓥꓳꓽ ꓟꓽ ꓢꓷꓸꓳ꓿ ꓡꓳ ꓟꓬꓱꓽ ꓥꓳꓽ ꓡꓰ ꓫꓸ ꓕꓱ ꓬꓰꓳ꓿ ꓖꓳ ꓠꓬ ꓕꓱ ꓟ ꓮ ꓡꓲ ꓬꓰ ꓓꓴ ꓥ ꓕꓱ ꓡꓱ ꓐꓯ ꓕꓯ 2015 2016 ꓪ ꓠꓬ ꓕꓱ 2017 ꓕꓱ ꓪ ꓔꓳ ꓫꓬ ꓕꓱ ꓬꓰ ꓠꓬ ꓧꓶꓸ ꓕꓯ ꓠꓬ ꓟꓸ ꓶ ꓢꓴ ꓟꓴꓽ ꓗꓴ ꓟꓬꓱꓽ ꓪ ꓠꓬ ꓚꓳꓽ ꓦꓲ 30 ꓟ ꓕꓱ ꓮꓽ ꓢꓳꓸ ꓬꓰ ꓟꓸ ꓔꓬ ꓟ ꓚꓳꓽ ꓦꓲ 30 ꓟ ꓪ ꓟꓸ ꓒ ꓟꓸ ꓟ 86 ꓣꓳ ꓕꓱ ꓡꓱ ꓟꓸ ꓖꓶꓽꓳ꓿ ꓚꓬꓴ ꓠꓹ ꓠꓬ 5000 ꓙꓳꓽꓳ꓿ ꓖꓳ ꓡꓱ ꓠꓬ 2017 2018 ꓪ ꓠꓬ ꓚꓬꓴ ꓠꓹ ꓠꓬ 7000 ꓣꓳ꓾ ꓟꓸ ꓒ ꓟꓸ ꓟ ꓠꓬ 116 ꓣꓳ꓿ ꓕꓱ ꓡꓱ ꓕꓱ ꓟ ꓬꓰ ꓔꓲ ꓓ ꓠꓬ ꓮ ꓐ ꓠꓬꓲꓽ ꓟ ꓖꓶ ꓦꓲ ꓕꓲ ꓔꓲ ꓣꓳ ꓠꓬꓲ ꓓ ꓟ ꓚꓬꓴ ꓠꓹ ꓠꓬ ꓦ ꓟꓶ ꓠꓬ 7000 ꓣꓳ ꓙꓳˍ ꓥꓳ꓿ ꓗ ꓦ ꓟꓶ ꓡꓳ ꓟꓲꓽ ꓟꓬꓱꓽ ꓠꓬ ꓗ ꓚꓳꓽ ꓖꓳ ꓟ ꓠꓬ ꓩꓴ ꓕꓱ ꓡꓱ꓿ ꓖꓳ ꓡꓱ ꓠꓬ ꓕꓱ ꓡꓱ ꓥꓳꓽ ꓔꓯ ꓟꓸ ꓒꓲꓼ ꓬꓰ ꓠꓹ ꓟ ꓣꓳ ꓡꓲ ꓢꓴ ꓫꓴꓽ ꓕꓳ ꓔꓯ ꓕꓱ ꓕꓯꓼ ꓔꓴ ꓠꓹ ꓟ ꓢꓲ ꓠꓬꓲ ꓕꓱ ꓟ ꓔꓯ ꓗ ꓕꓲ ꓓ ꓐꓰ ꓕꓲ ꓓ ꓟꓳꓻ ꓠꓹ ꓟ ꓗ ꓖꓪ ꓙꓱ ꓜꓲ ꓓꓴ ꓦꓲ ꓠꓬꓲ ꓗ ꓮꓽ ꓠꓯꓹ ꓢꓳ ꓠꓬ ꓦꓲ ꓓ ꓗꓳ ꓓ ꓪ ꓞꓲ ꓕꓱ ꓡꓱ ꓫꓬꓹ ꓦꓲ ꓟꓸ ꓖꓶ ꓙꓰ ꓠꓹ ꓟ ꓕꓱ ꓖꓪ ꓙꓱ ꓔꓬ꓿ ꓕꓱ ꓟ ꓮꓽ ꓙꓵ ꓠꓬ ꓧꓶꓸ ꓕꓯ ꓒꓵꓽ ꓒ ꓐꓴ ꓥ꓿ ꓣꓳ ꓡꓲ ꓢꓴ ꓕꓳ ꓶ ꓫꓬꓹ ꓡ ꓢꓴ ꓧꓪꓽ ꓒꓴ ꓒ ꓐꓴ ꓝꓮꓲ ꓠꓬ ꓗꓷ ꓒ ꓐꓴ ꓖ ꓦ ꓟꓶ ꓫꓬꓹ ꓪꓴꓸ ꓔꓴ ꓫꓬꓹ ꓦ ꓟꓶ ꓞꓲ ꓫꓬꓹ ꓔꓯ ꓟ ꓟꓸ ꓒ ꓐꓴ ꓮꓽ ꓘꓶꓸ ꓫ ꓟꓳ꓿ ꓖ ꓠꓬ ꓕꓱ ꓡꓱ ꓢ ꓢ ꓡꓰ ꓫꓬꓹ ꓡ ꓥ ꓟꓲ ꓣꓳ ꓟꓽ ꓫꓳ ꓐꓯ ꓠꓬ ꓣꓳ ꓟꓽ ꓒꓵꓽ ꓐꓯ ꓠꓬ ꓗ ꓠꓲꓹ ꓑ ꓒꓵꓽ ꓫꓳ ꓟꓽ ꓙꓳ꓿ ꓣꓳ ꓡꓲ ꓢꓴ ꓕꓳ ꓠꓬ ꓡꓲ ꓢꓴ ꓡꓰ ꓫꓳ ꓠ ꓗꓹꓳ꓿ ꓕꓳ ꓕꓯ ꓟ ꓥ ꓟꓲ ꓟꓲ ꓠꓯ ꓕꓯ ꓫꓱ ꓗꓪ ꓞꓳ ꓫꓵꓽ ꓞꓳ ꓙꓰ ꓕꓳ ꓐꓰ ꓬꓲ ꓕꓲ ꓕꓲ ꓡꓰ ꓙꓳˍ꓿ ꓠꓲꓹ ꓟꓲ ꓢꓲꓽ ꓫꓬ ꓕꓳ ꓠꓯꓸ ꓪ ꓡꓳꓸ ꓠꓬ ꓕꓯ ꓢꓴ ꓥꓳꓽ ꓪ ꓕꓲ ꓘꓶꓽ ꓐꓯ ꓠꓹ ꓕꓯ ꓣꓳ ꓥꓳ ꓕꓲ ꓘꓶꓽ ꓙꓳˍ꓿ ꓐꓲ ꓐꓲ ꓜꓲ ꓜꓲ ꓡꓰ ꓙꓳˍ꓿ ꓠꓱ ꓡ ꓫꓴ ꓪ ꓔꓯ ꓟ ꓟꓸ ꓒ ꓬꓲ ꓔ ꓮ ꓠꓬ ꓧꓶꓽ ꓒ ꓥ ꓳ꓿ ꓖꓳ ꓡꓱ ꓥ ꓬꓲ ꓧꓶꓽ ꓕꓳ ꓠꓬ ꓢ ꓡꓳ ꓣꓳ꓿ ꓣꓳ ꓡꓲ ꓢꓴ ꓕꓳ ꓠꓬ ꓮꓽ ꓘꓶꓸ ꓣꓱꓽ ꓢ ꓐꓯ ꓣꓳ ꓡꓲ ꓢꓴ ꓕꓳ ꓖꓳ ꓟ ꓧꓪꓯ ꓣꓱꓽ ꓳ꓿ ꓖꓳ ꓟ ꓗꓪ ꓐꓰ ꓠꓲꓹ ꓟꓲ ꓣꓳ ꓕꓲ ꓪꓽ ꓠꓲꓹ ꓟꓲ ꓮꓽ ꓟꓬꓹ ꓟꓬꓱꓽ ꓥ ꓔꓬ ꓟ ꓣꓳ ꓡꓲ ꓢꓴ ꓓꓻ ꓒ ꓓꓻ ꓟ ꓟꓸ ꓒ ꓟꓸ ꓟ ꓐꓴ ꓗꓹ ꓕꓱ ꓟ ꓔꓯ ꓠꓬ ꓠꓲꓹ ꓟꓲ ꓕꓱ ꓕꓲ ꓦꓬꓼ ꓘꓳ ꓐꓲ ꓡꓳ ꓐꓯ ꓦꓲ ꓗꓹ ꓕꓯ ꓕꓯ ꓐꓰ ꓣꓳ ꓔꓬ ꓓꓴ ꓟꓽ ꓥ꓿ ꓗꓹ ꓮ ꓠꓯꓸ ꓠꓯ ꓥ ꓮ ꓫꓳ ꓟꓸ ꓒ ꓐꓯ ꓡꓰ ꓣꓳ ꓟꓲ ꓠꓯ ꓕꓲ ꓒꓬꓸ ꓡꓱ ꓕꓳ ꓠꓲꓹ ꓑꓶ ꓙꓳ ꓪ ꓕꓳ ꓙꓳ ꓪ ꓣꓳ ꓠꓲꓹ ꓐ ꓡ ꓠꓹ ꓟ ꓣꓳ ꓫꓬꓼ ꓕꓱ ꓠ ꓗꓹ ꓗꓹ ꓠꓲꓹ ꓟꓲ ꓕꓱ ꓕꓯ ꓪ ꓔꓯ ꓟ ꓥ ꓟꓲ ꓣꓳ ꓡꓲ ꓢꓴ ꓮꓽ ꓟꓬꓹ ꓔꓯ ꓪ ꓢ ꓥꓳ ꓠꓴ ꓢꓲ ꓒ ꓥ ꓮꓽ ꓟꓬꓹ ꓔꓯ ꓟ ꓥ ꓕꓱ ꓪ꓿ ꓖꓳ ꓡꓱ ꓥ ꓟꓲ ꓥꓪ ꓘꓶꓸ ꓠꓬꓲ ꓫꓵ ꓠꓬ ꓪꓴ-ꓢ ꓔꓯ ꓦ ꓡꓱ꓾ ꓪꓴ-ꓢ ꓦ ꓡꓱ ꓕꓯ ꓕꓳ ꓕꓱ ꓟ ꓣꓱꓽ ꓬꓰ ꓡꓳ꓿ ꓪꓴ-ꓢ ꓟꓽ ꓦ ꓡꓱ ꓕꓯ ꓕꓳ ꓕꓱ ꓟ ꓣꓱꓽ ꓟꓽ ꓬꓰ꓾ ꓣꓱꓽ ꓓꓻ ꓟꓽ ꓣꓱꓽ ꓓꓻ꓿ ꓗꓹ ꓪꓴ-ꓢ ꓦ ꓡꓱ ꓠꓬ ꓕꓱ ꓟ ꓕꓲ ꓠꓽ ꓡꓰ ꓕꓲ ꓠꓽ ꓟꓸ ꓟꓲ ꓚ ꓪ ꓡꓳ꓿ ꓕꓲ ꓠꓽ ꓕꓲ ꓠꓽ ꓟꓳꓻ ꓗꓪ ꓖꓪ ꓪ ꓡꓳ꓿ ꓟꓽ ꓣꓱꓽ ꓠꓬ ꓟꓽ ꓓ꓿ ꓕꓲ ꓗꓹ ꓮꓽ ꓘꓶꓸ ꓣꓱꓽ ꓠꓬ ꓮꓽ ꓘꓶꓸ ꓢꓲ ꓡ ꓡꓳ꓿ ꓖꓳ ꓟ ꓗꓪ ꓐꓰ ꓠꓲꓹ ꓟꓲ ꓪꓴ-ꓢ ꓦ ꓡꓱ ꓶ ꓕꓲ ꓠꓬꓲ ꓟꓰ ꓥꓳ꓾ ꓟꓽ ꓦ ꓡꓱ ꓕꓲ ꓠꓬꓲ ꓟꓰ ꓥꓳ꓿ ꓖꓳ ꓡꓱ ꓠꓬ ꓪꓴ-ꓢ ꓔꓯ ꓦ ꓡꓱ ꓕꓯ ꓠꓬ ꓮ ꓡꓲ ꓪ ꓑꓰ ꓟꓴꓽ ꓗꓪ ꓬꓲ ꓫꓵ ꓟꓲ ꓠꓯ ꓬꓲ ꓫꓵ ꓪ ꓪꓴ-ꓢ ꓐꓰ ꓕꓱ ꓡꓰ ꓠꓲꓹ ꓟꓲ ꓣꓳ ꓔꓬ ꓪ ꓟ ꓟꓽ ꓥ ꓠꓬ ꓟꓲ ꓠꓯ ꓕꓱ ꓟ ꓡꓳꓹ ꓕꓯ ꓣꓳ ꓮ ꓪ ꓙꓰ ꓥ ꓡꓰ ꓟꓽ ꓢꓲ ꓢꓲ ꓥꓳ ꓐꓯ ꓠꓬ ꓠꓲꓹ ꓟꓲ ꓣꓳ ꓮꓽ ꓘꓶꓸ ꓫꓸ ꓙꓳ꓿ ꓖꓳ ꓟ ꓗꓪ ꓐꓰ ꓠꓲꓹ ꓠꓵ ꓟ ꓮꓽ ꓐ ꓮ ꓟ ꓐꓴ ꓟꓸ ꓒ ꓟꓸ ꓟ ꓕꓱ ꓪ ꓙꓲ ꓡ ꓟ ꓮꓽ ꓙꓵ ꓢꓴ ꓕꓯ ꓫꓴ ꓗꓪ ꓧꓶꓸ ꓕꓯ ꓮ ꓕꓯ ꓡꓰ ꓟꓽ ꓘꓳ ꓠꓬꓲ ꓟ ꓒꓬꓱꓽ ꓶ ꓓꓽ ꓟ ꓤ ꓫꓱ ꓪꓴ-ꓢ ꓜꓽ ꓗꓴ ꓠꓬꓲ ꓢꓲ ꓠꓬꓲ ꓪꓽ ꓠꓬꓲ ꓟ ꓕꓲ ꓣꓳ ꓕꓲ ꓫꓵ ꓪ ꓒ ꓐꓲ ꓒ ꓡꓶꓽ ꓙꓳ ꓝꓲ꓿